ꓬꓰ-ꓢꓴ ꓝꓲ ꓢꓴ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓔꓯ ꓧꓪꓸ ꓧꓪ꓿ ꓮ ꓟꓶ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓥ ꓟ ꓡꓴꓽ ꓘꓹ ꓕꓳ ꓶ 17 ꓕꓱ 20 ꓝꓲ ꓗꓪ ꓐꓰ 25 ꓝꓲ ꓗꓪ ꓞꓲ ꓟ ꓢꓲ ꓫꓸ ꓕꓳ ꓶ ꓔꓯ ꓵ ꓟ ꓗꓷ ꓩꓴ ꓡ ꓥꓳ꓿ ꓕꓲ ꓧꓪꓹ ꓙꓳˍ ꓠꓬ ꓒ-ꓡꓲ-ꓢꓷ ꓐꓴ ꓡꓰ ꓪꓴ-ꓢ ꓗꓴꓷꓼ ꓮ ꓕꓯ ꓕꓲ ꓝꓲ ꓗꓪ ꓛꓲ ꓡ ꓥꓳ ꓪ ꓐꓰ ꓠꓽ ꓠꓬꓲˍ ꓠꓬꓲ ꓬꓰ-ꓢꓴ ꓡꓰ ꓬꓲ ꓪꓽ ꓔꓯ ꓪꓴ-ꓢ ꓗꓴꓷꓼ ꓛꓲ ꓡ ꓟ ꓠꓬ ꓟꓬꓸ ꓢꓶꓽ ꓡꓰ ꓡꓳꓸ ꓓꓳ ꓡ ꓡꓳ ꓫꓵꓽ ꓟꓽ ꓥ꓿ ꓢꓴ ꓡꓰ ꓠꓬꓲ ꓠꓹ ꓕꓱ ꓗꓪ ꓥ ꓡꓳ ꓥ ꓠꓬ ꓖꓳ ꓗꓪ ꓥ ꓡꓳ ꓐꓰˍ ꓟꓲ ꓟꓽ ꓐꓯ ꓖꓶ ꓡ꓿ ꓮ ꓡꓲꓳ ꓐꓯ ꓠꓬ ꓪꓴ-ꓢ ꓗꓴꓷꓼ ꓠꓽ ꓠꓴ ꓪꓽ ꓗꓳ ꓡꓳ ꓗꓪ ꓓꓻˍ ꓡꓳ ꓐꓯ ꓖꓶˍ ꓡꓳ꓿ ꓝꓮꓲ ꓠꓬ ꓬꓲꓻ ꓡꓰ ꓬꓲ ꓛꓳꓽ ꓒꓯꓹ ꓐꓴ ꓔꓯ ꓠꓴ ꓪꓽ ꓠꓬ ꓡ ꓞꓳ ꓮ ꓐꓲ ꓬꓲ ꓦꓬꓼ ꓠꓬꓲ ꓕꓲ ꓠꓬꓲ ꓤ ꓔꓯ ꓟꓳꓻ ꓠꓲꓹ ꓫꓵˍ ꓟꓲ ꓟꓳꓻ ꓪ ꓟꓽ ꓓ ꓟ ꓦꓬꓼ ꓠꓬꓲ ꓛꓲ ꓡ ꓥꓳ꓿ ꓖꓳ ꓕꓯ ꓢꓴ ꓡꓰ ꓠꓴ ꓪꓽ ꓔꓯ ꓠꓬꓲ ꓠꓹ ꓖꓳ ꓗꓪ ꓥꓳ ꓥ ꓠꓬ ꓕꓱ ꓗꓪ ꓥꓳ ꓐꓰ ꓐꓯ ꓡꓯꓸ ꓟꓲ ꓠꓴ ꓪꓽ ꓕꓽ ꓓꓳ ꓙꓰ꓿ ꓬꓲ ꓪꓽ ꓔꓯ ꓛꓳˍ ꓟꓲ ꓕꓽ ꓛꓳ ꓙꓰ꓿ ꓮ ꓡꓲꓳ ꓐꓯ ꓠꓬ ꓡ ꓞꓳ ꓮ ꓐꓲ ꓬꓯꓼ ꓡ ꓟ ꓦꓬꓼ ꓠꓬꓲ ꓗꓪ ꓠꓬ ꓟꓴ ꓗꓪ ꓕꓱ ꓕꓲ ꓛꓱ ꓗꓪ ꓟꓲꓽ ꓐꓬꓱꓽ ꓤꓰ ꓡ ꓟꓶ ꓕꓯ ꓖꓳ ꓕꓲ ꓛꓱ ꓗꓪ ꓟꓲ ꓡꓬ ꓛꓲ ꓬꓰˍ ꓟ ꓡꓰ ꓐꓰ ꓗꓹ ꓥꓳ꓿ ꓖꓳ ꓡꓱ ꓥ ꓟꓲ ꓡ ꓞꓳ ꓮ ꓐꓲ ꓠꓬ ꓫꓸ ꓙꓵˍ ꓟ ꓮꓽ ꓟꓬꓹ ꓫꓵ ꓝꓲ ꓢꓲ ꓕꓱ ꓕꓲ ꓤꓶꓻ ꓟ ꓡ ꓞꓳ ꓡꓰ ꓟꓽ ꓘꓳ ꓣꓴˍ ꓟ ꓧꓶꓸ ꓕꓯ ꓔꓳ ꓙꓳˍ ꓥꓳ꓿